ꓧꓪ ꓧꓪ ꓮꓽ ꓙꓵ ꓢꓴ ꓠꓬꓲ ꓠꓬꓲ ꓟꓴꓽ ꓗꓪ ꓗꓴꓷꓼ ꓗꓪ ꓔꓬ ꓟ ꓜꓲ ꓫꓬ ꓢꓴ ꓠꓬ ꓮꓸ ꓫꓵ ꓬꓲ ꓔꓯ ꓡ ꓐꓰ ꓠꓴ ꓪꓽ ꓢꓪꓸ ꓠꓬꓲ ꓗꓳꓸ ꓡ ꓮ ꓡꓲ ꓐꓰ ꓓꓵꓽ ꓙꓽ ꓔ ꓡ꓿ ꓠꓬꓲ ꓠꓬꓲ ꓘꓴ ꓜꓲ ꓞꓳ ꓙꓵꓻ ꓠꓲꓹ ꓒꓶꓻ ꓙꓲ ꓗꓪ ꓐꓰ ꓕꓱ ꓡꓱ ꓐꓰ ꓐꓯ ꓟꓸ ꓖꓶ ꓔ ꓡꓳ꓿ ꓟꓴꓽ ꓗꓪ ꓗꓴꓷꓼ ꓗꓪ ꓞꓲ ꓬꓰˍ ꓟ ꓜꓲ ꓫꓬ ꓢꓴ ꓮꓽ ꓙꓵ ꓠꓬ ꓪꓴ-ꓢ ꓬꓲ ꓐꓬꓱꓼ ꓡꓱꓼ ꓡꓱ ꓟ ꓔꓯ ꓟꓳꓻ ꓪ ꓢꓲ ꓠꓬꓲ ꓖꓳ ꓗꓪ ꓔ ꓓꓵꓽ ꓪ ꓡꓰ ꓕꓯ ꓠꓬ ꓐꓲ ꓜꓲꓼˍ ꓟ ꓥ ꓡꓳ꓿ ꓟꓲ ꓠꓯ ꓗꓪ ꓔꓬ ꓢꓴ ꓡ ꓞꓳ ꓠꓬ ꓕꓲ ꓙꓲꓽ ꓐꓲ ꓜꓲꓼ ꓥ ꓟꓲ ꓕꓲ ꓙꓲꓽ ꓞꓹ ꓓ ꓟ ꓮ ꓞꓯꓸ ꓥ ꓟꓲ ꓕꓲ ꓙꓲꓽ ꓞꓹ ꓓ ꓟ ꓔꓯ ꓣꓳ ꓢꓷꓸ ꓓ ꓥ ꓡꓳ꓿ ꓖꓳ ꓡꓱ ꓐꓯ ꓥ ꓟꓲ ꓟꓴꓽ ꓗꓪ ꓗꓴꓷꓼ ꓗꓪ ꓠꓬ ꓮꓸ ꓫꓵ ꓞꓹ ꓡꓱ ꓓꓴ ꓟ ꓙꓳ꓿ ꓮꓽ ꓙꓵ ꓠꓬ ꓖꓳ ꓗꓪ ꓐꓲ ꓜꓲꓼ ꓡꓰ ꓟ ꓥ ꓡꓳ꓿ ꓖꓳ ꓐꓲ ꓜꓲꓼˍ ꓟ ꓗꓹ ꓛꓲ ꓓꓴ ꓠꓬ ꓖꓳ ꓗꓪ ꓕꓱ ꓡꓱ ꓐꓰ ꓟꓶ ꓓꓰꓽˍ ꓟ ꓑꓶꓸ ꓓꓴ ꓠꓬꓲ ꓬꓲ ꓖꓳ ꓗꓪ ꓓꓳꓹ ꓟꓴ ꓫꓱꓸ ꓖꓶ ꓢꓲ ꓠꓬꓲ ꓪꓴ-ꓢ ꓐꓰ ꓗꓹ ꓛꓲ ꓔꓬ ꓟ ꓥ ꓡꓳ꓿ ꓠꓬꓲ ꓠꓬꓲ ꓠꓴ ꓪꓽ ꓓꓵꓽ ꓙꓽ ꓠꓬꓲ ꓟꓲ ꓠꓯ ꓗꓪ ꓠꓴ ꓪꓽ ꓙꓳˍ ꓟ ꓮꓽ ꓙꓵ ꓠꓬ ꓐꓲ ꓜꓲꓼ ꓡꓳ ꓐꓰ ꓠꓴ ꓪꓽ ꓢꓪꓸ ꓔ ꓡ꓿ ꓮ ꓕꓯ ꓡꓰ ꓟꓽ ꓐꓲ ꓜꓲꓼ꓿ ꓖꓳ ꓡꓱ ꓐꓯ ꓥ ꓟꓲ ꓠꓴ ꓪꓽ ꓠꓲꓹ ꓟ ꓠꓯꓸꓼ ꓗꓪ ꓮꓸ ꓫꓵ ꓟꓲ ꓟꓽ ꓞꓹ ꓡꓰ ꓐꓲ ꓜꓲꓼ ꓡꓰꓳ ꓐꓰ ꓕꓱ ꓡꓱ ꓐꓰ ꓔꓬ ꓐꓷ ꓠꓬ ꓠꓴ ꓪꓽ ꓠꓬ ꓗꓹ ꓛꓲ ꓓꓴ ꓐꓯ ꓖꓴ ꓟꓽ ꓓꓳ꓿ ꓕꓱ ꓟ ꓕꓲ ꓡꓰ ꓟꓴꓽ ꓗꓪ ꓗꓴꓷꓼ ꓗꓪ ꓠꓬ ꓖꓳ ꓗꓪ ꓐꓰ ꓗꓳ ꓡꓱ ꓗꓹ ꓛꓲ ꓢꓲ ꓠꓬꓲ ꓪꓴ-ꓢ ꓔꓯ ꓮ ꓕꓯ ꓥ ꓟꓲ ꓕꓲ ꓞꓲꓼ ꓕꓲ ꓑ ꓓꓳꓹ ꓟꓴ ꓫꓱꓸ ꓖꓶ ꓔꓬ ꓟ ꓟꓬꓱꓽ ꓔꓯ ꓬꓲ ꓔꓬ ꓟ ꓥ ꓡꓳ꓿ ꓝꓮꓲ ꓕꓲ ꓙꓰ ꓠꓬ ꓠꓬꓲ ꓠꓬꓲ ꓣꓳ ꓘꓴ ꓜꓲ ꓞꓳ ꓠꓬ ꓘꓴ ꓜꓲ ꓞꓳ ꓢ ꓟ ꓐꓰ ꓕꓲ ꓡꓰ ꓐꓰ ꓮ ꓣꓳ ꓕꓲ ꓡꓰ ꓐꓰ ꓘꓶꓽ ꓔ ꓡꓳ꓿ ꓬꓲ ꓪꓴꓸ ꓘꓴ ꓜꓲ ꓞꓳ ꓕꓲ ꓟ ꓠꓬ ꓟꓴꓽ ꓗꓪ ꓗꓴꓷꓼ ꓗꓪ ꓞꓲ ꓬꓰˍ ꓟ ꓜꓲ ꓫꓬ ꓢꓴ ꓕꓲ ꓐꓱ ꓠꓬꓲ ꓘꓴ ꓜꓲ ꓞꓳ ꓠꓬ ꓟꓲ ꓠꓯ ꓗꓪ ꓔꓬ ꓟ ꓣꓳ ꓮꓽ ꓙꓵ ꓥ ꓠꓬ ꓓꓴ ꓓꓴ ꓙꓰˍ ꓟ ꓟꓴꓽ ꓗꓪ ꓗꓴꓷꓼ ꓙ ꓖꓴ ꓗꓪ ꓓꓴ ꓓꓴ ꓙꓰ ꓢꓴ ꓐꓰ ꓕꓱ ꓡꓱ ꓐꓰ ꓐꓯ ꓠꓹ ꓥ ꓡꓳ꓿ ꓖꓳ ꓟ ꓥ ꓟꓲ ꓕꓲ ꓜꓴ ꓝꓮꓲ ꓠꓬ ꓟꓲ ꓠꓯ ꓗꓪ ꓫꓵꓻ ꓘꓶꓽ ꓡꓰ ꓢꓲ ꓠꓬꓲ ꓪꓴ-ꓢ ꓬꓲ ꓚꓱꓸ ꓟꓳꓸ ꓟ ꓟꓶ ꓡꓳ ꓐꓯ ꓥ ꓟꓲ ꓬꓲ ꓠꓬ ꓮꓸ ꓔꓳꓸ ꓪꓽ ꓡꓳ ꓕꓽ ꓗꓪ ꓝꓴꓲ ꓪꓽ ꓒꓬꓱꓽ ꓚꓱꓹ ꓠꓹ ꓟ ꓐꓱ ꓶ ꓖꓳ ꓗꓪ ꓞꓲ ꓬꓰ ꓢꓴ ꓕꓲ ꓐꓱ ꓕꓲ ꓐꓳ ꓓꓴ ꓕꓲ ꓢ ꓐꓱ ꓟ ꓗꓪ ꓠꓬ ꓜꓲ ꓫꓬ ꓢꓴ ꓠꓬ ꓟꓴꓽ ꓗꓪ ꓗꓴꓷꓼ ꓗꓪ ꓞꓲ ꓬꓰ ꓟ ꓕꓲ ꓐꓱ ꓗꓪ ꓔꓬ ꓟ ꓥ ꓡꓳ꓿ ꓖꓳ ꓟ ꓑꓶꓸ ꓓꓴ ꓟꓴꓽ ꓗꓪ ꓗꓴꓷꓼ ꓗꓪ ꓞꓲ ꓬꓰ ꓢꓴ ꓜꓲ ꓫꓬ ꓢꓴ ꓠꓬ ꓟꓬꓱꓽ ꓕꓲ ꓟ ꓬꓲ ꓡꓳ꓿ ꓖꓳ ꓟꓬꓱꓽ ꓠꓬ ꓟꓲ ꓠꓯ ꓗꓪ ꓔꓬ ꓢꓴ ꓐꓰ ꓝꓴꓲ ꓪꓽ ꓒꓵꓽ ꓗꓪ ꓚꓱꓹ ꓔꓬ ꓢꓴ ꓚꓱꓹ ꓟ ꓖꓴ ꓡꓰ ꓢꓴ ꓖꓳ ꓟ ꓐꓱ ꓶ ꓠꓬ ꓬꓲ ꓠꓬ ꓟꓴꓽ ꓗꓪ ꓗꓴꓷꓼ ꓗꓪ ꓔꓬ ꓢꓲ ꓠꓬꓲ ꓐꓹ ꓐ ꓪꓴ-ꓢ ꓔꓯ ꓗꓪ ꓒꓬꓱꓽ ꓔꓳꓹ ꓟꓬ ꓔꓳ ꓢꓲ ꓠꓬꓲ ꓕꓱ ꓡꓱ ꓐꓰ ꓶꓼ ꓓꓰꓼ ꓪꓽ ꓘꓴ ꓜꓽ ꓖꓶ ꓔꓬ ꓟ ꓜꓲ ꓫꓬ ꓢꓴ ꓥ ꓡꓳ꓿ ꓕꓱ ꓟ ꓠꓬ ꓬꓲ ꓪꓽ ꓟꓬꓱꓽ ꓥ ꓡꓳ꓿ ꓕꓱ ꓡꓱ ꓐꓰ ꓮ ꓕꓯ ꓥ ꓐꓰ ꓕꓲ ꓠꓬꓲ ꓡꓰ ꓕꓲ ꓠꓬꓲ ꓮꓸ ꓫꓵ ꓑꓶꓸ ꓓꓴ ꓠꓬꓲ ꓥ ꓡ ꓐꓯ ꓠꓬ ꓣꓳ ꓘꓴ ꓜꓲ ꓞꓳ ꓠꓬ ꓕꓲ ꓠꓲꓹ ꓕꓲ ꓪꓽ ꓕꓲ ꓟ ꓥ ꓟ ꓑꓶꓸ ꓓꓴ ꓟꓴꓽ ꓗꓪ ꓗꓴꓷꓼ ꓗꓪ ꓔꓬ ꓟ ꓜꓲ ꓫꓬ ꓢꓴ ꓥ ꓟꓲ ꓟꓲ ꓠꓯ ꓗꓪ ꓔꓬ ꓟ ꓓꓴ ꓓꓴ ꓢꓴ ꓣꓳ ꓘꓴ ꓜꓲ ꓞꓳ ꓥ ꓟꓲ ꓝꓴꓲ ꓪꓽ ꓒꓬꓱꓽ ꓚꓱꓹ ꓔꓬ ꓟ ꓮꓽ ꓙꓵ ꓢꓴ ꓥ ꓟꓲ ꓘꓴ ꓜꓲ ꓞꓳ ꓠꓬ ꓕꓲ ꓠꓲꓹ ꓕꓲ ꓪꓽ ꓮꓽ ꓙꓵ ꓥ ꓟ ꓑꓶꓸ ꓓꓴ ꓖꓳ ꓗꓪ ꓠꓬ ꓬꓲ ꓠꓬ ꓡꓳ ꓒꓰ ꓗꓷ ꓟꓽ ꓓ꓿ ꓥꓪ ꓜꓲ ꓫꓬ ꓢꓴ ꓒꓲꓼ ꓣꓳ ꓐꓰ ꓐꓯ ꓢꓲ ꓠꓬꓲ ꓟꓲ ꓠꓯ ꓗꓪ ꓟ ꓥ ꓠꓬ ꓝꓴꓲ ꓪꓽ ꓒꓲꓼ ꓚꓱꓹ ꓔꓬ ꓢꓴ ꓘꓴ ꓜꓲ ꓞꓳ ꓔꓯ ꓥꓪ ꓟꓲ ꓡꓲ ꓗꓷꓳ ꓐꓰ ꓕꓱ ꓡꓰ ꓐꓰ ꓬꓲ ꓪꓽ ꓠꓬ ꓮ ꓕꓯˍ ꓟꓲ ꓡꓳ ꓒꓰ ꓗꓷ ꓟꓽ ꓓ꓿ ꓮꓸ ꓫꓵ ꓑꓶꓸ ꓓꓴ ꓠꓬꓲ ꓥ ꓡ ꓐꓯ ꓠꓬ ꓕꓲ ꓠꓲꓹ ꓕꓲ ꓪꓽ ꓙꓳˍ ꓟ ꓥ ꓟ ꓑꓶꓸ ꓓꓴ ꓥ ꓡꓳ꓿ ꓕꓱ ꓟ ꓑꓶꓸ ꓓꓴ ꓜꓲ ꓫꓬ ꓢꓴ ꓟꓬꓱꓽ ꓠꓬ ꓟꓴꓽ ꓗꓪ ꓗꓴꓷꓼ ꓗꓪ ꓮ ꓕꓯ ꓥ ꓟꓲ ꓓꓴ ꓟꓳ ꓫꓱꓹ ꓘꓶꓽ ꓔꓬ ꓢꓲ ꓠꓬꓲ ꓟꓲ ꓠꓯ ꓗꓪ ꓔꓬ ꓢꓴ ꓝꓴꓲ ꓪꓽ ꓒꓲꓼ ꓚꓱꓹ ꓔꓬ ꓢꓴ ꓮꓽ ꓙꓵ ꓐꓱ ꓥ ꓟꓲ ꓬꓲ ꓪꓽ ꓪꓽ ꓘꓴ ꓜꓽ ꓔꓬ ꓟ ꓥ ꓡꓳ꓿ ꓖꓳ ꓡꓱ ꓐꓯ ꓥ ꓟꓲ ꓬꓲ ꓪꓽ ꓠꓬ ꓗꓹ ꓛꓲ ꓟ ꓠꓲꓹ ꓟ ꓡꓰ ꓗꓹ ꓛꓲ ꓟ ꓪꓴ-ꓢ ꓬꓲ ꓐꓬꓱꓼ ꓡꓱꓼ ꓡꓱ ꓟ ꓗꓪ ꓐꓰ ꓪꓽ ꓘꓴ ꓜꓽ ꓖꓶ ꓔꓬ ꓟ ꓥ ꓡꓳ꓿ ꓠꓲꓹ ꓢ ꓟꓬ ꓢ ꓓꓴ ꓮꓽ ꓙꓵ ꓠꓬ ꓟꓽ ꓙꓳ꓿ ꓖꓳ ꓗꓪ ꓖꓳ ꓡꓱ ꓐꓯ ꓥ ꓟꓲ ꓗꓹ ꓛꓲ ꓛꓲ ꓡꓰ ꓕꓱ ꓡꓱ ꓪꓽ ꓘꓴ ꓜꓽ ꓖꓶ ꓔꓬ ꓟ ꓕꓱ ꓡꓱ ꓶꓼ ꓓꓰ ꓒꓬꓱꓽ ꓔꓳ ꓟꓬ ꓔꓳ ꓪꓴ-ꓢ ꓔꓬ ꓗꓪ ꓣꓳ ꓐꓱ ꓶ ꓓꓰ ꓖꓶ ꓔꓬ ꓟ ꓮꓽ ꓙꓵ ꓟꓬꓱꓽ ꓬꓰ ꓔꓬ ꓟ ꓥ ꓡꓳ꓿